ᐅᓪᓗᒥ ᖃᐅᔨᓚᖓᓕᕆᕗᒍᑦ ᑰᕈᕐᔪᐊᑉ ᒥᕐᖑᐃᓯᕕᐅᑉ ᐃᔨᖅᑐᐊᖏᓐᓂᒃ. ᐃᓄᐃᑦ ᐱᐅᓯᑐᖃᖏᓐᓄᑦ ᐱᒻᒪᕆᐅᖃᑕᐅᓗ ᑭᖑᕚᖏᓐᓄᑦ ᖃᐅᔨᔭᐅᒍᓐᓇᓂᐊᖅᓱᓂ. ᑰᕈᕐᔪᐊᑉ ᒥᕐᖑᐃᓯᕕᖓ ᓄᑖᙳᕗᖅ ᓄᓇᕕᒻᒧᑦ ᐸᕐᓇᐃᑕᐅᓯᒪᕗᖅ ᓄᓇᕕᒻᒥ ᐳᓛᕆᐊᖅᑐᓕᕆᓂᕐᒧᑦ. ᑲᖏᖅᓱᐊᓗᒃᔪᐊᑉ ᐃᓄᖏᓐᓄᑦ ᐱᓇᓱᐊᕐᓂᒃ ᓃᑦᓯᓯᒪᕗᖅ. ᑕᕆᐅᕐᒥᒃ ᐱᑦᓱᓂ ᑕᑉᐸᐅᖔᓗᒃ ᕿᓚᒻᒧᐊᑐᖅ. ᑰᕈᕐᔪᐊᑉ ᒥᕐᖑᐃᓯᕕᒃ ᑯᐸᐃ ᓄᕗᐊᓃᑦᑐᖅ ᓛᐸᑐᐊᓗ ᓄᕗᐊᓃᑦᓱᓂ. ᐅᓪᓗᒥ ᕿᒥᕐᕈᐃᑦᑕᐅᓚᖓᕗᒍᑦ ᑰᕈᕐᔪᐊᑉ ᒥᕐᖑᐃᓯᕕᖓᑕ ᐊᓪᓚᕕᖓᓂᒃ ᖃᓄᕐᓗ ᐊᐅᓚᑦᓯᓂᖃᓲᖑᒻᒪᖔᑕ. ᑕᒫᓂ ᓇᐅᑐᐃᓐᓇᐃᑦ ᑕᑯᒋᐊᖅᑐᑐᑦ ᐃᓄᐃᓪᓗ ᐱᒋᐊᕐᕕᖃᓲᖑᕗᑦ ᕿᒥᕐᕈᕆᐊᖅᑐᐃᔅᓱᑎᒃ ᒥᕐᖑᐃᓯᕕᒻᒥᒃ. ᑖᓐᓇ ᑰᕈᕐᔪᐊᑉ ᒥᕐᖑᐃᓯᕐᕕᖓᑕ ᑎᑦᑕᖓ ᐅᓇ ᓯᕐᓂᑕ ᓇᓗᓇᐃᖅᑕᐅᓯᒪᔪᖅ. ᐊᖏᓂᖃᖅᑐᖅ 4,461 kilometer ᒪᕐᕉᕕᓪᓗᐊᑐᒥᒃ. ᑕᒪᓐᓇ ᑰᕈᕐᔪᐊᑉ ᒥᕐᖑᐃᓯᕐᕕᖓ ᐱᒋᐊᙵᑐᖅ ᐅᖓᕙᐅᑉ ᓯᑦᔭᖓᓂ, ᓯᓈᖓᓂ, ᑕᑉᐸᐅᖓ ᑕᒪᓐᓇ ᑰᖑᒻᒪᑦ ᖃᖅᑲᓅᖅᐸᓪᓕᐊᔪᖅ ᑲᐅᕝᕕᒧᑦ ᑎᑭᑦᓱᒍ, ᖃᖅᑲᓛᓗᓐᓄᑦ ᑎᑭᑦᓱᓂ ᑖᓐᓇ ᑰ ᑖᕗᖓ ᑎᑭᑦᑐᖅ. ᑖᓐᓇ ᖃᓄᖅ ᑕᐃᔭᐅᓲᖅ, ᑲᐅᕝᕖᒃ. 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 ᖃᓪᓗᓈᑎᑐᑦ ᐃᕝᕗᕕᓪᓚᔭᐅᓲᖅ. ᖃᓃᓪᓗᐊᑐᒥᒃ ᑕᑭᓂᖃᖅᐸ? ᑯᐸᐃᓕᒫᒥ ᑖᓐᓇ ᐳᖅᑐᓂᖅᐸᐅᔪᖅ ᖃᖅᑲᐅᓱᓂ 1,646-ᓂᒃ ᒦᑕᓂᒃ ᐳᖅᑐᓂᓕᒃ. ᐊᖏᔪᑲᓪᓛᓗᒻᒥ. ᐳᖅᑐᔪᑲᓪᓛᓗᒃ. ᐳᖅᑐᔪᑲᓪᓛᓗᒃ. ᑰᕈᕐᔪᐊᑉ ᒥᕐᖑᐃᓯᕕᖓ ᐊᑎᒌᙱᑦᑐᓂᒃ ᐆᒪᔪᖁᑎᖃᖅᐳᖅ. ᑕᒪᓐᓇ ᓄᓇᖅ ᐃᓂᕆᔭᐅᕗᖅ 10-ᓪᓗ ᒪᕐᕉᓪᓗ ᐆᒪᔪᕐᓄᑦ ᐃᒪᕐᒥᐅᑕᓄᑦ. ᓇᐹᖅᑐᒥᐅᑕᓄᓪᓗ ᑎᒻᒥᐊᓄᑦ ᖁᐸᓄᐊᓄᑦ. 24-ᓄᑦ ᓄᓇᒥᐅᑕᓄᑦ ᐆᒪᔪᕐᓄᑦ. ᐊᒻᒪᓗ ᐊᒥᓱᓂᒃ ᐊᑎᒌᙱᑦᑐᓂᒃ ᐃᖃᓗᖃᖅᓱᓂ. ᑐᓂᖅᑕᓂᐊᖅᑎᓄᑦ ᖃᐅᔨᕕᐅᓯᒪᕗᖅ ᐊᒥᓱᒻᒪᕆᓐᓂᒃ 1,000-ᓂ ᐊᕐᕌᒍᓂ ᐃᓄᓐᓄᑦ ᓇᔪᖅᑕᐅᖃᑦᑕᓯᒪᒋᐊᖓ. ᑰᕈᕐᔪᐊᑉ ᒥᕐᖑᐃᓯᕕᖓᑕ ᐊᓪᓚᕕᖓ ᖃᑦᓯᓂ ᐱᓇᓱᐊᕐᓂᖅ ᓄᐃᑦᓯᓯᒪᕙ ᓄᓇᓕᑦᓯᓂ? ᒫᓐᓇ ᓯᑕᒪᐅᔪᙱᖃᖅᑑᔪᒍᑦ ᐱᓇᓱᑦᑎᐅᓱᑕ. ᐱᖓᓱᓂᒃ ᒪᖃᐃᑦᑎᑦᓯᔨᖃᖅᑐᒍᑦ. ᒪᕐᕉᓗ ᐱᓪᓗᒍᒋᐊᓪᓕ ᑲᔪᓯᒃᑲᐃᔩᑦ, ᑐᑭᒧᐊᖅᑎᓰᒍᓪᓗ ᐊᒻᒪᓗ ᐳᓛᕆᐊᖅᑐᓂ ᑐᙵᓱᒃᑲᐃᒋ. ᓯᑕᒪᐅᔪᙱᖃᖅᑑᔪᒍᑦ ᒫᓐᓇ. ᑰᒍᕐᔪᐊᕐᒥᙳᐃᓯᕕᖓ ᓱᒧᑦ ᓄᐃᑕᐅᓚᕿᓯᒪᕙ? ᒥᙳᐃᓯᕝᕕᒃ ᐅᓇ ᓄᐃᓚᕿᓯᒪᔪᖅ ᓄᓇᑦᑎᓂ ᓴᐳᒻᒥᒍᒪᕋᑦᑕ. ᒥᙳᐃᓯᕝᕕᖃᑐᐊᕐᒪᑦ ᓴᐳᒻᒥᓂᕐᒥ ᑐᑭᖃᕐᒪᑦ. ᓱᒃᑯᑎᕆᑦᑕᐃᓕᓂᕐᒥ ᓄᓇᒥ. ᑕᐃᒪ ᐅᔭᕋᕐᓂᐊᑐᖃᕈᒪᕋᔭᕐᓂᐸᑦ, ᐃᑯᒪᓕᐅᖅᑐᖃᕈᒪᕋᔭᕐᓂᐸᑦ ᑰ ᐊᑐᕐᓗᒋᑦ ᑖᒃᑯᐊ ᓴᐳᒻᒥᔭᐅᒍᑎᒋᓕᖅᑕᕗᑦ ᒥᙳᐃᓯᕝᕕᐅᓕᖅᑎᓗᒍ. ᐱᐅᓗᐊᓘᓚᖓᔪᖅ ᑕᒪᓐᓇ. ᓇ ᐱᐅᓗᐊᓗᒃ ᓄᓇᑦᓯᓄᑦ. ᐊᓐᓂᓇᖅᑐᓂ, ᐅᑯᐊ ᐊᓐᓂᕆᔭᕗᑦ ᓚᒍᓐᓇᓯᓚᐅᕋᑕ ᐃᓚᖓᓂ ᓴᕿᑦᑕᐅᑲᓪᓚᓂᖅᑑᔮᓲᖑᒻᒪᑦ ᓱᙱᑕᕘᓚᙱᒃᑲᓗᐊᖅᑎᓗᑕ. ᑖᓐᓇ ᓴᐳᒻᒥᓯᓚᖓᒻᒪᑦ ᓄᓇᑦᑎᓂ ᐱᐅᕕᒻᒥᔭᕋ. ᑰᒍᕐᔪᐊᕐᒥᙳᐃᓯᕝᕕᖓ ᐳᓛᕆᐊᖅᑐᓄᑦ ᐅᒃᑯᐃᖔᓕᖅᑲ? ᐅᒃᑯᐃᖔᓕᖅᑐᖅ. ᑖᓐᓇ ᐃᓪᓗᓱᑎᕗᑦ ᑕᑯᔭᕋᖃᕐᕕᑕᓕᒃ ᐳᓛᕆᐊᖅᑐᕈᓐᓇᑐᖅ ᕿᒥᖅᑯᔭᐅᕆᐊᖅᑐᓗᓂ. ᐊᒻᒪᓗ ᑰᒍᕐᔪᐊᕐᒥᙳᐃᓯᕝᕕᖓᓂ ᐅᐸᐃᒍᓐᓇᒥᔪᐃᑦ. ᓱᓇ? ᑖᓐᓇ ᖁᓪᓕᐊᓗᒃ ᑕᐃᑦᓱᒪᓂ ᓯᕗᓪᓕᕗᑦ ᐅᖅᑰᒍᑎᑐᐊᕕᓂᐊᓗᖓ ᑖᓐᓇ. ᐃᑯᒪᒋᑦᓱᒍᓗ, ᐃᒐᐅᑎᒋᑦᓱᒍᓗ, ᐆᔪᓕᐊᕈᑎᒋᑦᓱᒍ, ᐸᓂᖅᓰᒍᑎᒋᑦᓱᒍ. ᐃᓪᓗᕕᒐᑉ ᐃᓗᐊᓂ ᐊᑕᖅᑑᓲᕕᓂᐊᖅ ᑖᓐᓇ. ᑖᓐᓇ ᐅᖃᖅᑐᖅ ᐅᐱᕐᖏᕕᒻᒥ ᓛᕈᑐᐊᒥ ᑕᑯᔭᐅᓚᐅᖅᑐᖓ ᑖᓐᓇᔫᔮᖅ. ᑕᒐ ᓇᑦᓯᐊᔪᐊᐱᒃ, ᕼᐊᐃ? ᕼᐊᑯᖅᑖᐱᒃ, ᓂᕋᑖᖅᑐᐊᐱᒃ. ᕼᐋ? ᑖᓐᓇ ᖃᐃᕈᓕᐊᕌᐱᒃ, ᖃᐃᕈᓕ, ᐅᓇ ᓇᑦᓯᐊᔪᐊᐱᒃ. ᐅᓇ ᐊᓈᓇᖓ. ᑕᐃᒪᐃᑦᑑᓱᑎᒃ ᐊᓂᓱ ᕼᐊᑯᖅᑕᒥᒃ, ᐅᑯᐊ ᒥᖅᑯᖏᑦ ᐲᓴᐅᑦ. ᐊᑯᓂᐅᓕᕐᒪᑦ. ᑕᐃᒪᐃᑦᑐᒥᒃ ᑎᒍᓯᓚᐅᖅᓯᒪᒋᕗᖓ ᓇᑦᓯᐊᔪᒍᓗᖓ ᑕᑦᑐᖅᓯᐅᒪᔪᒥᒃ ᑐᕙᕐᒪᑦ. ᐃᓛ ᖃᓯᒋᐊᑦ. ᐃᔭᐱ. ᐃᔭᓗᕆᐊᓗᒃᑖᐱ. ᐆᒪᔪᐃᑦ ᐱᒻᒪᕆᐅᓂᖏᓐᓂ ᐃᓄᑐᐃᓐᓇᐅᓯᑕ ᐱᒻᒪᕆᐅᑎᑦᓯᕋᑦᑕ, ᐅᑯᐊ ᐊᓪᓚᓯᒪᑦᓯᐊᑐᐃᑦ ᐆᒪᔪᖅᓯᐅᑎᐅᓗᓂ ᑲᒪᑦᓯᐊᕆᐊᖃᕆᐊᒥᒃ ᐃᓅᓗᑕ ᐆᒪᔪᑦᑎᓂᒃ. ᓂᕿᕆᑦᓱᒋᓪᓘᕋᑦᑎᒋᑦ ᐆᒪᔪᐃᑦ. ᐊᓐᓄᕌᕆᑦᓱᒋᓪᓗ ᐅᓇ ᓄᐃᑕᐃᑦᓯᓯᐊᕐᒥᒪᑦ ᐳᐊᓗᑐᐃᓐᓇᓕᐅᓲᖑᒐᑦᑕᓕ ᑕᒫᓂ ᑐᒃᑐ ᐊᒥᖏᓐᓂ ᕿᑐᒻᒪᓴᐃᑎᓪᓗᒋᑦ. ᐅᓇ ᕿᑐᒫᔭᙳᓯᒪᔪᖅ ᐳᐊᓗᕈᓚᐅᕋᓂ ᓄᐃᑕᑎᑕᐅᒻᒥᔪᖅ ᓇᑦᓱᐃᓪᓗ ᓴᓇᙳᐊᑕᐅᓲᖑᓂᖓ ᓄᐃᑕᑎᑕᐅᑦᓯᐊᑐᑦ. ᑐᒃᑐ ᐊᑐᓐᓇᓂᕆᓲᖓᓂ ᑖᓐᓇ ᓄᐃᑕᐃᑦᓯᔪᖅ. ᐱᐅᑐᐃᓐᓈᓗᓐᓄᒃ. ᒪᐅᖓ ᓱᑉᐹᓅᕐᓗᓄᒃ ᓯᑕᒪᐃᓂᒃ ᑰᒍᖅᑐᐊᒥ ᐳᐃᔨᑦᑕᓴᓲᖅ ᓯᑕᒪᐃᓂᒃ, ᓇᑦᓯᖅ, ᓴᐃᕈᓕᒃ, ᐅᑦᔪᒃ, ᓴᓯᒋᐊᖅ. ᑖᒃᑯᐊ ᓯᑕᒪᐃᖑᔪᐃᑦ ᐳᐃᔨᕆᓲᖏᑦ ᐊᑦᔨᒌᙱᑦᑐᒥᓪᓗ ᐱᐅᓯᖃᓲᖑᑦᓱᑎᒃ. ᐊᑦᓴᖃᓲᖑᒻᒥᔪᖅ ᑕᒫᓂ. ᐊᑦᓴᖃᓲᐹᓗᒻᒥᔪᖅ ᓴᖅᑲᓕᒻᒥᐅᖑᒐᑦᑕ. ᐄ. ᑰᒍᖅᑐᐊᖅ ᓴᖅᑲᖏᓐᓂ ᐳᖅᑐᓂᖓᓅᕙᓪᓕᐊᓱᓂ ᓯᐅᔭᓇᕐᓂᖓ ᐊᑦᔨᐅᙱᑦᑑᒻᒥᒻᒪᑦ, ᓯᐅᔭᓇᕐᓂᓴᐸᐅᔮᓗᒃ ᐳᒃᑭᓂᕐᒦᓱᓂ. ᐳᖅᑐᓂᖓᓅᕙᓪᓕᐊᕋᓐᓄᒃ ᓴᖅᑲᓕᕐᒨᕙᓪᓕᐊᕋᓐᓄᒃ ᑕᐃᒪ ᓇᐹᖅᑐᐃᑦ ᐱᕈᖅᑐᖏᓪᓗ ᐊᑦᔨᐅᙱᑦᑑᒻᒥᔪᖅ ᐳᒃᑭᓂᕐᒦᑦᑐᓄᑦ. ᐊᑦᔨᐸᓱᒋᒐᓗᐊᖅᓱᓂᒋᑦ ᐃᓘᓈᕈᒃ ᐊᑦᔨᒌᙱᑦᑐᑦ. ᐊᒥᓱᐊᓗᓐᓂᒃ ᐱᕈᖅᑐᓂᒃ ᐊᑦᔨᒌᙱᑦᑐᓂᒃ ᐱᖃᕈᓐᓇᐅᔪᖅ. ᓴᖅᑲᐃᓗ ᒪᓂᕋᓂᖓᓗ ᑕᑯᓐᓇᓱᒋᑦ. ᐱᕈᖅᑐᓂᒃ ᓴᐅᔨᓴᖅᑏᑦ ᑲᒪᓴᑦᑕᑎᓪᓗᒋᑦ ᐳᒃᑭᓂᖏᓐᓂ ᐱᕈᖅᑐᐃᑦ ᐳᖅᑐᓂᕐᓂᒃ ᐱᕈᓲᖑᙱᒻᒥᔪᐃᑦ ᐊᑦᔨᒌᙱᑦᑐᑦ ᓯᐅᔭᓇᕐᓂᖓᓄᑦ. ᐊᒻᒪᓗ 1951, Jacques Rougeau ᓯᕗᓪᓕᐸᐅᑦᓱᓂ ᓴᐅᔨᓴᖅᑎᐅᓱᓂ ᑕᒪᐅᙵᓚᐅᕐᓂᒻᒥᔪᖅ ᓇᓗᓇᐃᖅᑕᐅᒪᒻᒥᔪᖅ ᑕᒫᓂ. ᓴᐅᔨᓴᖅᑎᒪᕆᒃ. ᓴᐅᔨᓴᖅᑎᒪᕆᒃ. ᓴᐅᔨᓴᕆᐊᙵᓚᕆᓐᓂᒥᓂᒃ ᓄᐃᑦᓯᕆᐊᙵᓚᕆᓚᐅᖅᑐᕕᓂᒃ. ᑖᓐᓇ ᓴᐅᔨᓴᖅᑎᒪᕆᒃ Jacques Rousseau ᓱᓇᓂᒃ ᐅᑎᖅᑎᓯᓚᐅᕐᓂᒪᖔᑦ ᓂᓪᓕᕈᓐᓇᕿᑦ ᓄᓇᒥᓄᑦ? ᐱᕈᖅᑐᓂᒃ ᐅᓇ ᓴᐅᔨᓴᖅᑎᕕᓂᒃ. ᐱᕈᖅᑐᓂᒃ ᐊᑦᔨᒌᙱᑦᑐᓂᒃ ᐊᓂᕐᕋᐅᔨᑦᓱᓂ ᓴᐅᔨᓴᓂᐊᓕᕋᒥᒍ. ᐃᓄᑑᓐᓂᔭᙱᒻᒥᔪᖅ, ᐃᓄᑐᐃᓐᓇᒥ ᒨᓴᓯ ᐃᑦᑐᒥ ᑲᒪᔨᓴᖅᓱᓂ ᓴᐅᔨᓴᓚᐅᕐᓂᒻᒥᔪᖅ. ᑕᒫᓂ ᑲᖏᖅᓱᐊᓗᑦᑐᐊᒥᐅᕕᓂᕐᒥ. ᑕᐃᒪ ᕿᒥᕐᕈᓚᖓᓯᕆᕗᒍᑦ ᒥᕐᖑᐃᓯᕕᒻᒥᒃ. ᑰᕈᕐᔪᐊᖅ ᑰᖓ ᑐᖑᔪᐊᖓᔪᐊᖅ ᐱᑲᑭᐊᑦᑐᐊᐱᐅᑦ ᓱᓂ. ᐃᒪᑦᓯᐊᐸᐅᔮᓗᒃ ᓱᕐᓗᑐᑲᓪᓛᓴᖅᓱᓂ ᑕᑯᒥᓇᖅᑐᐸᐅᔮᓗᒃ ᑰᑦᑐᐃᑦ ᓱᕐᓗᑐᐃᑦ ᑕᑯᒥᓇᓲᖑᒻᒪᑕ ᐃᓚᖏᑦ ᐳᖅᑐᔪᑲᓪᓚᐅᓲᖑᒻᒥᔪᑦ. ᐳᖅᑐᓂᖅᐹᖓ ᑰᑦᑐᖅ 760 ᒦᑕᓂᒃ ᐳᖅᑐᓂᓕᒃ ᓱᕐᓗᑐᑦ ᐃᓚᖓᑦ. ᑕᐃᒃᑯᐊ ᐅᐱᕐᖔᖑᓛᕐᒪᑦ ᐳᕕᓲᒃᑯᑦ ᐅᒥᐊᒃᑯᑦ ᑰᒃᑰᕋᔭᖅᑐᑦ ᐊᒻᒪᓗ ᐱᓱᕋᕐᓗᑎᒃ, ᐃᓛ ᐱᓱᓪᓗᑎᒃ, ᕿᒥᖅᑯᑎᑕᐅᓗᑎᓪᓗ ᓄᓇᖓᓂ. ᑕᐃᒪ ᐃᓂᕐᕋᓯᒋᐊᖃᓯᕗᒍᑦ. ᐊᒥᓱᓂᒃ ᐊᖅᑯᑎᓕᒃ ᐊᑐᖅᑕᐅᒍᓐᓇᑐᓂᒃ ᒥᖑᐃᓯᕕᓕᐊᖅᑐᓄᑦ ᑕᑯᒥᓇᖅᑐᐃᓐᓄᑦ ᑕᑯᖃᑦᑕᓗᓂ ᐱᔭᑦᓴᓕᒻᒪᕆᐊᓘᓚᖓᕗᒍᑦ. ᐊᐃ, ᑰᕈᕐᔪᐊᑉ ᒥᕐᖑᐃᓯᕕᐅᑉ ᐃᑎᕐᕕᖓᓄᑦ ᑎᑭᐅᑎᕗᒍᑦ. ᑑᕐᖓᐃᑦ ᖃᖅᑲᖏᑦ ᑰᕈᕐᔪᐊᑉ ᑰᖓ ᐊᕙᑎᖃᖅᑯᖅ ᐊᒥᓱᓂᒃ ᐊᔾᔨᒌᙱᑦᑐᓂᒃ ᐊᔪᕋᐃᑦᑐᓂᓪᓗ. ᑕᒪᓐᓇ ᑑᕐᖓᐃᑦ ᖃᖅᑲᖓ ᑰᕈᕐᔪᐊᖅ ᑰᖓᓗ ᓴᓇᒻᒪᓂᖓ ᐱᒻᒪᕆᐊᓘᒻᒪᑦ ᑕᐃᒪᐃᑦᓴᐃᓐᓇᖁᓪᓗᒍ ᒥᕐᖑᐃᓯᕕᙳᖅᑎᑕᐅᓐᓂᖁ ᑯᐸᐃᒃᑯᓄᑦ. ᑕᒪᓐᓇ ᓄᓇᕗᑦ ᑕᑯᒥᓇᖅᑐᐊᓗᒃ. ᑕᐃᒪᐅᕗᖅ ᑰᕈᕐᔪᐊᖅ ᒥᕐᖑᐃᓯᕕᒻᒥ ᕿᒥᕐᕈᕇᖅᐳᒍᑦ. ᓯᕗᓪᓕᐹᖏᓐᓂᓗ ᓄᓇᕕᒻᒥ ᐃᔨᖅᑐᐊᑦ. ᐊᔪᕋᐃᑦᑐᐊᓘᖃᑦᑕᑐᖅ ᑕᒪᓐᓇ ᐊᐅᓚᓂᕗᑦ ᐊᒥᓱᓂᓪᓗ ᐃᖅᑲᐅᒪᕋᑦᓴᑕᕐᕕᒋᑦᓱᒍ. ᑕᕝᕙ ᑖᓐᓇ ᓇᕐᒥᓯᒪᕋ. Well, pretend I catch some fish. ᑕᒫᓂ ᐊᑦᔨᓕᐅᕆᔨᕗᑦ ᐊᔪᖅᓯᓚᐅᖅᑐᑦ. ᐃᑲᔪᖅᓯᒍᒪᓯᓚᐅᖅᑕᒃᑲ. ᐅᓪᓗᕈᒥᑖᕇᒍᒪ. ᓄᓇᕕᒃ ᓯᓚᕐᔪᐊᓕᒫᒥ ᑐᑦᑐᓄᑦ ᐊᒥᓲᓂᖅᐹᓄᑦ ᓄᓇᕆᔭᐅᕗᖅ. ᑕᓯᐅᓚᐅᑉ ᐊᒻᒪᓗ ᑲᖏᖅᓱᐊᓗᔾᔪᐊᑉ ᑐᑦᑐᖏᓐᓄᑦ. ᓇᓚᓚᐅᑦᓯᐅᖃᓪᓚᑎᓪᓗᖓ ᐱᔪᕆᑦᓴᐳᖓ. ᐃᕐᓂᐅᒐᒥᒃ Labrador-ᒥ. ᐅᕙᖓᓕ ᓯᕿᓂᐅᑉ ᓂᐱᕝᕕᖓᓄᑦ ᐊᐃᓚᖓᓯᕗᖓ.